ꓬꓲꓼ ꓤ ꓠꓬꓲ ꓤ ꓐꓴ ꓠꓬꓲꓸ ꓠꓬꓲ ꓠꓬ ꓘꓴ ꓜꓲ ꓞꓳ ꓟꓶꓽ ꓗꓳꓽ ꓠꓯꓸ ꓘꓴꓽ ꓗꓪ ꓢ ꓠꓽ ꓕꓲ ꓠꓽ ꓟ ꓢꓲ ꓒꓽ ꓦꓬꓼ ꓠꓬꓲ ꓥ ꓡꓳ꓿ ꓟꓸ ꓟꓲ ꓣꓳ ꓢ ꓔꓳ ꓐ ꓤ ꓪ ꓟ ꓘꓴꓽ ꓗꓪ ꓬꓲ ꓪꓴꓸ ꓕꓲ ꓟ ꓟ ꓠꓬ ꓬꓲ-ꓢ-ꓬ ꓕꓳ 8 ꓕꓱ 23 ꓝꓲꓸ ꓗꓪ ꓐꓰ 9 ꓕꓱ 3 ꓝꓲꓸ ꓗꓪ ꓞꓲ ꓥ ꓡꓳ꓿ ꓟꓸ ꓟꓲ ꓘꓴꓽ ꓗꓪ ꓠꓬ ꓪꓴ-ꓢ ꓠꓬ ꓤ-ꓐꓴ-ꓡꓴ ꓐꓰ ꓠ-ꓑ-ꓡꓲ ꓡꓳ ꓒꓱ ꓔꓯ ꓧꓶꓸ ꓕꓯ ꓟꓸ ꓜꓽ ꓗꓷ ꓗꓸ ꓠꓯꓸ ꓬꓲ ꓪꓽ ꓔꓯ ꓠꓱ ꓠꓲꓹ ꓟꓳꓸ ꓖꓶˍ ꓟ ꓬꓲ ꓪꓽ ꓔꓯ ꓪꓴ-ꓢ ꓣꓳ ꓛꓰꓽ ꓖꓶˍ ꓟ ꓔꓯ ꓟꓴꓽ ꓞꓲ ꓟꓴꓽ ꓡꓯꓼ ꓡꓰ ꓟꓷꓽ ꓠꓷꓹ ꓝꓸ ꓢꓴ ꓬꓲ-ꓢ-ꓬ ꓗꓪ ꓐꓰ ꓐꓯ ꓟꓴ ꓖꓶ ꓡ ꓟ ꓟꓸ ꓟꓲ ꓥ ꓡꓳ꓿ ꓤꓲ-ꓐꓴ-ꓡꓴ ꓐꓰ ꓠ-ꓑ-ꓔ-ꓡꓲ ꓡꓳ ꓒꓱ ꓕꓱ ꓟ ꓠꓬ ꓮ ꓟꓶ ꓖ-ꓡꓲ-ꓡꓲ ꓟꓵꓽ ꓛꓱ ꓬꓲ ꓘꓶꓽ ꓗꓪ ꓓꓻˍ ꓡꓳ꓿ ꓬꓲ ꓪꓽ ꓠꓬ ꓪꓴ-ꓢ ꓟꓸ ꓜꓽˍ ꓟ ꓟꓶˍ ꓐꓯˍ ꓟ ꓮꓸ ꓫꓵ ꓐꓯˍ ꓐꓰ ꓐꓯ ꓠꓬ ꓖꓳ ꓕꓯ ꓟ ꓦꓬꓼ ꓠꓬꓲ ꓗꓪ ꓮ-ꓢꓲ-ꓣꓲ-ꓬ ꓞꓳ ꓙꓳ ꓢꓴ ꓡꓰ ꓬꓲ ꓪꓽ ꓔꓯ ꓟꓯꓼ ꓓꓶꓽ ꓡ ꓕꓯ ꓧꓶꓸ ꓕꓯ ꓐꓽ ꓬꓰ ꓟ ꓚꓽ ꓬꓰ ꓟ ꓠꓬ ꓡꓳ ꓒꓱ ꓖꓳ ꓠꓬꓲ ꓟ ꓥ ꓡꓳ꓿ ꓡꓳ ꓒꓱ ꓖꓳ ꓠꓬꓲ ꓟ ꓟ ꓠꓬ ꓐꓶꓽ ꓞꓳ ꓐꓴ ꓡꓰ ꓠꓬꓲꓸ ꓞꓹ ꓟ ꓧꓶꓸ ꓕꓯ ꓘꓽ ꓪ ꓡꓰˍ ꓟ ꓡꓳ ꓒꓱ ꓥ ꓡꓳ꓿ ꓖꓳ ꓡꓱ ꓠꓬꓲ ꓬꓲ ꓪꓽ ꓠꓬ ꓠꓯ ꓞꓲꓹ ꓟ ꓘꓴꓽ ꓠꓯꓸꓼ ꓗꓪ ꓔꓬ ꓡꓳ꓿ ꓟꓯꓼ ꓓꓶꓽ ꓧꓪꓸ ꓡꓰ ꓟ ꓮ-ꓢꓲ-ꓣꓲ-ꓬ ꓡ ꓞꓳ ꓡꓰ ꓬꓲ ꓪꓽ ꓔꓯ ꓢꓸ ꓝꓲˍ ꓟ ꓤꓲꓻˍ ꓟ ꓪꓽ ꓫꓱˍ ꓟ ꓠꓬꓲꓸ ꓞꓹ ꓟ ꓕꓱ ꓡꓱ ꓫꓵꓽ ꓬꓲ ꓪꓽ ꓔꓳꓹ ꓜꓳꓽˍ ꓡꓳ꓿ ꓖꓳ ꓡꓱ ꓠꓬꓲ ꓬꓲ ꓪꓽ ꓠꓬ ꓠꓲꓹ ꓟ ꓢꓸ ꓠꓬꓲ ꓥꓳ ꓠꓬꓲ ꓠꓲꓹ ꓟ ꓐꓶꓽ ꓡꓰ ꓠꓬꓲ ꓠꓯ ꓞꓲꓹ ꓟ ꓘꓴꓽ ꓠꓯꓸꓼ ꓗꓪ ꓔꓬ ꓟ ꓐꓰ ꓕꓲ ꓡꓰ ꓥꓳ꓿ ꓖꓳ ꓡꓱ ꓐꓯ ꓥ ꓟꓲ ꓟꓸ ꓟꓲ ꓘꓴꓽ ꓗꓪ ꓣꓳ ꓡꓯꓼ ꓫꓵ ꓡꓳꓸ ꓠꓬꓲˍ ꓕꓯ ꓪꓴ-ꓢ ꓠꓬ ꓬꓲ ꓪꓽ ꓒꓬꓱꓽ ꓟꓬ ꓔꓯ ꓡꓳꓸ ꓠꓬꓲ ꓖꓶ ꓢꓲ ꓠꓬꓲ ꓬꓲ ꓪꓽ ꓔꓯ ꓫꓱꓸ ꓤˍ ꓟ ꓑꓶꓸ ꓓꓴ ꓖꓳ ꓗꓪ ꓠꓬ ꓠꓯ ꓞꓲꓹ ꓟ ꓶꓻ ꓥꓳꓽ ꓠꓯꓸ ꓘꓴꓽ ꓗꓪ ꓔꓬ ꓢꓴ ꓮꓽ ꓙꓵ ꓠꓬ ꓠꓬꓲ ꓟꓳꓻ ꓓꓴ ꓓꓽ ꓟ ꓔꓯ ꓟꓳꓻ ꓡꓰˍ ꓥꓳ ꓐꓰ ꓪꓵꓽ ꓘꓶꓽ ꓖꓶ ꓔ ꓡꓳ꓿ ꓖꓳ ꓡꓱ ꓠꓬꓲ ꓪꓵꓽ ꓘꓶꓽ ꓕꓱ ꓟ ꓠꓬ ꓮ ꓡꓲ ꓗꓪ ꓐꓲ ꓜꓲꓼ ꓡꓰ ꓐꓯ ꓠꓬ ꓢꓲ ꓒꓽ ꓬꓰ-ꓢꓴ ꓚꓬꓹ ꓗꓪ ꓐꓲ ꓜꓲꓼ ꓡꓰˍ ꓡꓳ꓿ ꓟ-ꓕꓲ ꓕꓳ ꓶ 4 ꓕꓱ 12 ꓝꓲꓸ ꓗꓪ ꓐꓰ 23 ꓝꓲꓸ ꓗꓪ ꓢꓲ ꓒꓽ ꓬꓰ-ꓢꓴ ꓠꓬ ꓖ-ꓡꓲ-ꓡꓲ ꓗꓪ ꓬꓲꓼ ꓙꓰ ꓢꓲ ꓠꓬꓲ ꓖꓳ ꓗꓪ ꓚꓳꓸ ꓪꓴ-ꓢ ꓟꓬꓱꓽ ꓝꓸ ꓟ ꓪꓴꓸ ꓔꓴˍ ꓡꓳ꓿ ꓘ-ꓑꓯ-ꓠ-ꓳ ꓐꓰ ꓐꓯˍ ꓟ ꓠꓬ ꓮꓽ ꓠꓱ ꓬꓲ-ꓢ-ꓬ ꓐꓯ ꓔ ꓟ ꓤꓲ-ꓐꓴ-ꓡꓴ ꓐꓰ ꓠ-ꓑ-ꓔ-ꓡꓲ ꓒ ꓕꓲ ꓗꓪ ꓓꓻˍ ꓡꓳ꓿ ꓖꓳ ꓟ ꓥ ꓡꓳ꓿ ꓖꓳ ꓡꓱ ꓠꓬꓲ ꓞꓳ ꓫꓱꓽ ꓞꓳ ꓙꓱꓽ ꓐꓴ ꓠꓬ ꓪꓴꓽˍ ꓟ ꓠꓬꓲ ꓟꓳꓻ ꓓꓴ ꓔꓯ ꓟꓳꓻ ꓡꓰꓳ ꓐꓰ ꓐꓯˍ ꓟ ꓠꓬ ꓢꓲ ꓒꓽ ꓬꓰ-ꓢꓴ ꓔꓯ ꓖꓳ ꓢꓲ ꓐꓯ ꓔ ꓟ ꓥ ꓡꓳ꓿ ꓢꓲ ꓒꓽ ꓬꓰ-ꓢꓴ ꓟꓲ ꓠꓯ ꓗꓪ ꓟꓽ ꓒꓬꓱꓽ ꓟꓳꓻ ꓡ ꓫꓵꓽ ꓕꓯ 500 ꓘꓳꓼ ꓕꓯ ꓡꓰ ꓟꓷꓽ ꓠꓷꓹ ꓝꓸ ꓢꓴ ꓬꓲ-ꓢ-ꓬ ꓠꓬ ꓕꓱ ꓡꓱ ꓐꓰ ꓟꓷꓽ ꓠꓷꓹ ꓝꓸ ꓔꓲ ꓟ ꓥ ꓡꓳ꓿ ꓠꓬꓲꓸ ꓠꓬꓲ ꓢꓲ ꓒꓽ ꓬꓰ-ꓢꓴ ꓠꓯꓸ ꓘꓴꓽ ꓗꓪ ꓐꓲ ꓜꓲꓼ ꓡꓳ꓿ ꓣꓳ ꓤꓲ-ꓐꓴ-ꓡꓴ ꓐꓰ ꓠ-ꓑ-ꓔ-ꓡꓲ ꓡꓳ ꓒꓱ ꓔꓯ ꓡꓳꓸ ꓠꓬꓲˍ ꓕꓯ ꓖꓳ ꓟ ꓘꓴꓽ ꓠꓯꓸ ꓘꓴꓽ ꓗꓪ ꓠꓬ ꓬꓲ-ꓢꓷ-ꓡꓰ ꓡ ꓞꓳ ꓕꓲ ꓫꓵꓽ ꓡꓰ ꓔꓬ ꓫꓵꓽ ꓟꓽ ꓥ꓿ ꓠꓱꓸ ꓐꓯꓼ ꓢꓴ ꓐꓶꓽ ꓞꓳ ꓐꓴ ꓮꓽ ꓟꓬꓹ ꓔꓬ ꓡ ꓢꓲ ꓠꓬꓲ ꓫꓵꓽ ꓑꓯꓼ ꓡꓰ ꓟ ꓬꓲ-ꓢꓷ-ꓡꓰ ꓮꓽ ꓟꓬꓹ ꓔꓬ ꓡꓳ꓿ ꓖꓳ ꓡꓱ ꓠꓬꓲ ꓙꓱ-ꓣꓴ-ꓢ-ꓡꓱ ꓔꓯ ꓛꓱꓽ ꓗꓪ ꓔꓬ ꓟ ꓬꓲ-ꓢꓷ-ꓡꓰ ꓡ ꓞꓳ ꓐꓴ ꓚꓵ ꓚꓵ ꓟ ꓠꓬ ꓖ-ꓡꓲ-ꓡꓲ ꓟꓵꓽ ꓗꓪ ꓔꓬ ꓟ ꓞꓳ ꓤ ꓔꓯ ꓡꓳꓸ ꓟꓽ ꓟꓵ ꓬꓰˍ ꓡꓳ꓿ ꓠꓬꓲ ꓒꓳꓹˍ ꓡꓳ꓿ ꓡꓳꓸ ꓠꓲꓹ ꓟꓽ ꓫꓵ꓿ ꓖꓳ ꓗꓪ ꓠꓬ ꓜꓻ ꓫꓵꓽ ꓟꓽ ꓔꓬ ꓐꓰ ꓬꓲ ꓪꓽ ꓘꓳ ꓣꓴˍ ꓡꓳ꓿ ꓖꓳ ꓡꓱ ꓐꓯ ꓥ ꓟꓲ ꓪꓴ-ꓢ ꓪꓴꓽ ꓘꓶꓽ ꓖꓶ ꓔ ꓟ ꓡꓰ ꓐꓰ ꓜꓲ-ꓐꓴ-ꓡꓴ ꓐꓰ ꓠ-ꓑ-ꓔ-ꓡꓲ ꓡꓳ ꓒꓱ ꓗꓪ ꓔꓬ ꓟ ꓞꓳ ꓤ ꓐꓴ ꓠꓬ ꓪꓴꓽˍ ꓟ ꓠꓬꓲ ꓟꓳꓻ ꓓꓴ ꓟꓳꓻ ꓡꓰˍ ꓡꓳ ꓐꓰ ꓐꓯˍ ꓟ ꓡꓰ ꓐꓰ ꓢꓲ ꓒꓽ ꓬꓰ-ꓢꓴ ꓠꓬ ꓠꓬꓲ ꓟꓳꓻ ꓓꓴ ꓥ ꓟ ꓣꓳ ꓡꓳꓸ ꓟꓳˍ ꓡꓳ꓿ ꓮꓽ ꓠꓱ ꓟꓷꓽ ꓠꓷꓹ ꓝꓸ ꓢꓴ ꓐꓯ ꓔ ꓟ ꓡꓰ ꓐꓰ ꓢꓲ ꓒꓽ ꓬꓰ-ꓢꓴ ꓠꓬ ꓚꓵ ꓚꓵ ꓒꓬꓱꓼ ꓡꓺꓳ꓿ ꓬꓲꓼ ꓤ ꓠꓬꓲ ꓤ ꓐꓴ ꓟꓸ ꓟꓲ ꓕꓱ ꓟ ꓗꓪ ꓐꓰ ꓣꓳ ꓔꓯ ꓟꓸ ꓖꓶ ꓔꓬ ꓟ ꓠꓬ ꓣꓳ ꓠꓬ ꓕꓲ ꓗ ꓕꓲ ꓧꓪ ꓠꓲꓹ ꓟ ꓙꓻ ꓡꓰ ꓓꓴ ꓠꓲꓹ ꓟ ꓫꓸ ꓡꓰ ꓓꓴ ꓪꓴꓽ ꓧꓶ ꓓꓴ ꓔꓳꓹ ꓜꓳꓽ ꓗꓪ ꓡꓳ꓿ ꓟꓸ ꓟꓲ ꓘꓴꓽ ꓗꓪ ꓓꓯ ꓟ ꓡꓰ ꓐꓰ ꓜꓲ-ꓐꓴ-ꓡꓴ ꓐꓰ ꓠ-ꓑ-ꓔ-ꓡꓲ ꓡꓳ ꓒꓱ ꓗꓪ ꓔꓬ ꓟ ꓞꓳ ꓤ ꓡꓰ ꓐꓰ ꓠꓲꓸ ꓐꓯꓼ ꓫꓵꓽ ꓕꓲ ꓣꓳ ꓔꓯ ꓠꓬꓲꓸ ꓞꓹ ꓡ꓿ ꓠꓲꓸ ꓐꓯꓼ ꓪꓴꓽˍ ꓟ ꓞꓳ ꓫꓵꓽ ꓗꓪ ꓐꓰ ꓣꓳ ꓣꓴˍ ꓟ ꓞꓳ ꓫꓵꓽ ꓥ ꓟ ꓞꓳ ꓤ ꓔꓯ ꓠꓬꓲꓸ ꓫꓵꓽ ꓗꓷ ꓡ꓾ ꓠꓬꓲꓸ ꓞꓹ ꓔꓬ ꓡ꓿ ꓝꓮꓲ ꓥ ꓠꓬ ꓙꓵꓽ ꓪ ꓙꓳ ꓢꓴ ꓒꓴ ꓫꓵ ꓙꓳ ꓢꓴ ꓡꓰ ꓣꓳ ꓔꓯ ꓠꓬꓲꓸ ꓞꓹ ꓔꓬ ꓡ꓿ ꓣꓳ ꓠꓬ ꓠꓯ ꓞꓲ ꓟ ꓠꓯꓸ ꓘꓳꓽ ꓗꓪ ꓢꓷꓸ ꓠꓲꓹ ꓟꓽ ꓢꓷꓸ ꓔꓬ ꓡ꓿ ꓖꓳ ꓡꓱ ꓟ ꓦꓬꓼ ꓠꓬꓲ ꓣꓳ ꓔꓳꓹ ꓜꓳꓽ ꓔꓬ ꓥꓳ ꓐꓯ ꓠꓬ ꓠꓬꓲꓸ ꓠꓬꓲ ꓢꓲ ꓒꓽ ꓬꓰ-ꓢꓴ ꓔꓯ ꓡꓯꓼ ꓙꓳ ꓗꓷ꓿ ꓮꓸ ꓫꓵ ꓑꓶꓸ ꓓꓴ ꓥ ꓐꓯ ꓠꓬ ꓢꓲ ꓒꓽ ꓬꓰ-ꓢꓴ ꓠꓬ ꓠꓬꓲ ꓟꓳꓻ ꓓꓴ ꓥ ꓡꓳ꓿ ꓠꓯ ꓞꓲ ꓟ ꓠꓯꓸ ꓘꓳꓽ ꓗꓪ ꓔꓬ ꓢꓴ ꓠꓬ ꓠꓬꓲ ꓟꓳꓻ ꓓꓴ ꓓꓽ ꓟ ꓟꓳꓻ ꓡꓰꓳ ꓐꓰ ꓐꓯ ꓔ ꓡꓳ꓿ ꓬꓲꓼ ꓤ ꓠꓬꓲ ꓤ ꓐꓴꓳ꓾ ꓣꓳ ꓠꓯ ꓞꓲ ꓟ ꓗꓪ ꓮ ꓡꓲ ꓥ ꓟꓲ ꓙ ꓖꓴ ꓫꓴꓽ ꓟꓽ ꓠ꓿ ꓠꓯ ꓞꓲ ꓟ ꓘꓳꓽ ꓠꓯꓸ ꓘꓳꓽ ꓗꓪ ꓣꓳ ꓠꓬ ꓖꓪ ꓫꓱ ꓠ ꓫꓱ ꓖꓪ ꓪꓳ ꓠ ꓪꓳ ꓬꓰ ꓢꓲ ꓠꓬꓲ ꓮꓽ ꓤ ꓤ ꓙꓰ ꓠ ꓔ ꓡꓳ꓿ ꓔꓷꓹ ꓟꓽ ꓠ꓿ ꓐꓲ ꓐꓲ ꓞꓲ ꓞꓹ ꓡꓰ ꓞꓲ ꓕꓲ ꓡꓯꓼ ꓕꓲ ꓟꓽ ꓜꓳ ꓜꓳ ꓐꓰ ꓔꓷꓹ ꓟꓽ ꓠ꓿ ꓖꓳ ꓡꓱ ꓐꓯ ꓥ ꓟꓲ ꓠꓬꓲ ꓟꓳꓻ ꓓꓯ ꓘꓳꓽ ꓠꓯꓸ ꓘꓳꓽ ꓗꓪ ꓠꓬ ꓣꓳ ꓠꓬ ꓔꓷꓹ ꓠꓸ ꓡꓳ꓿ ꓔꓷꓹ ꓠꓸ ꓟ ꓡꓰ ꓟꓽ ꓞꓲ ꓮꓸ ꓫꓵ ꓔꓯ ꓥ ꓟꓲ ꓣꓳ ꓟꓳꓻ ꓓꓻˍ ꓡꓳ꓿ ꓔꓲ ꓔꓲ ꓢꓲꓽ ꓢꓲ ꓡꓰ ꓣꓳ ꓟꓳꓻ ꓘꓴˍ ꓡꓳ꓿ ꓠꓬꓲꓸ ꓠꓬꓲ ꓪꓴ-ꓢ ꓶꓻ ꓥꓳꓽ ꓠꓯꓸ ꓘꓳꓽ ꓗꓪ ꓢꓲ ꓒꓽ ꓬꓰ-ꓢꓴ ꓬꓲ ꓠꓬꓲ ꓟꓳꓻ ꓓꓴ ꓞꓹ ꓗꓳꓸ ꓠꓯꓸ ꓘꓳꓽ ꓗꓪ ꓣꓳ ꓶꓻ ꓥꓳꓽ ꓬꓰˍ ꓕꓯ ꓣꓳ ꓔꓬ ꓙꓰˍ ꓕꓯ ꓣꓳ ꓠꓬ ꓜꓲˍ ꓡ ꓟꓽ ꓜꓲ ꓡ ꓐꓯˍ ꓟ ꓣꓳ ꓢꓷꓸ ꓘꓴˍ ꓡꓳ꓿ ꓮ ꓡꓲ ꓟ ꓠꓬ ꓔꓱꓹ ꓜꓳꓽˍ ꓡ ꓟꓽ ꓔꓱꓹ ꓜꓳꓽˍ ꓐꓯˍ ꓟ ꓣꓳ ꓡꓳꓸ ꓗꓴˍ ꓡꓳ꓿ ꓮ ꓡꓲ ꓟ ꓠꓬ ꓣꓳ ꓦ ꓔꓯ ꓜꓲ ꓖꓴ ꓜꓳ ꓢꓲ ꓠꓬꓲ ꓮ ꓣꓳ ꓠꓲꓹ ꓟ ꓔꓯ ꓢꓲ ꓡꓲ ꓡꓲ ꓝꓸ ꓡ ꓐꓯˍ ꓟ ꓔꓯ ꓣꓳ ꓡꓳꓸ ꓗꓴˍ ꓡꓳ꓿ ꓖꓳ ꓡꓱ ꓠꓬꓲ ꓤ ꓠꓬꓲ ꓤ ꓐꓴꓳ꓾ ꓠꓴ ꓠꓲꓹ ꓟ ꓢꓸ ꓔꓬ ꓡ ꓠꓲꓹ ꓟ ꓕꓽ ꓢꓸ꓾ ꓠꓲꓹ ꓟ ꓙꓬ ꓔꓬ ꓡ ꓠꓲꓹ ꓟ ꓕꓽ ꓙꓬ ꓕꓯ ꓥ ꓟꓲ ꓪꓴ-ꓢ ꓟꓲꓽ ꓙꓬ ꓘꓪ ꓞꓳ ꓜꓳ ꓢꓲ ꓠꓬꓲ ꓪꓴ-ꓢ ꓬꓲ ꓠꓱ ꓠꓲꓹ ꓠꓯꓸ ꓘꓳꓽ ꓗꓪ ꓞꓳ ꓜꓳ ꓢꓲ ꓒꓽ ꓬꓰ-ꓢꓴ ꓔꓯ ꓙꓵꓻ ꓖꓳ ꓡꓱ ꓬꓰ ꓠꓬ ꓠꓯ ꓞꓲ ꓟ ꓔꓯ ꓫꓱꓸ ꓟ ꓝꓴꓲ ꓶꓻ ꓥꓳꓽ ꓥ ꓠꓬ ꓠꓲꓹ ꓢꓸ ꓟꓲ ꓢꓸ ꓓꓴ ꓣꓳ ꓦꓲ ꓘꓳꓽ ꓠꓯꓸ ꓘꓳꓽ ꓗꓪ ꓘꓶꓻ ꓡꓶꓽ ꓗꓽ ꓡ ꓓꓴ ꓕꓱ ꓫꓵꓽ ꓮꓽ ꓙꓵ ꓔꓯ ꓠꓬ ꓣꓳ ꓠꓬ ꓪꓴ-ꓢ ꓣꓳ ꓛꓲ ꓗꓪ ꓐꓰ ꓜꓽ ꓙꓰˍ ꓡꓳ꓿ ꓢꓲ ꓒꓽ ꓬꓰ-ꓢꓴ ꓠꓬ ꓚꓱ ꓚꓱ ꓫꓸ ꓔꓬ ꓡꓳ꓿ ꓠꓴ ꓒ ꓕꓲ ꓗꓪ ꓔꓬ ꓡꓳ ꓐꓯˍ ꓟ ꓔꓯ ꓣꓳ ꓙꓵꓻ ꓡꓯ꓿ ꓮꓽ ꓙꓵ ꓢꓴ ꓢꓸ ꓟꓳ꓿